ꓣꓳ ꓤꓶꓻ ꓗꓪ ꓡꓳ ꓩꓴ ꓗꓷ ꓠ ꓔ ꓟ ꓕꓲ ꓐꓱ ꓣꓳ ꓐꓴ ꓠꓬ ꓣꓳ ꓚꓲ ꓛꓬ ꓔꓯ ꓙꓲˍ ꓟ ꓟꓳꓻ ꓠꓹ ꓟ ꓕꓯ ꓢꓲ ꓢꓴ ꓔꓯ ꓙꓲˍ ꓟ ꓟꓳꓻ ꓚꓰꓼˍ ꓡꓳ꓿ ꓢꓴ ꓡꓳꓸ ꓐꓲˍ ꓟ ꓔꓯ ꓡꓰ ꓡꓳꓸ ꓟꓳˍ ꓡꓳ꓿ ꓟꓽ ꓞꓲ ꓢꓴ ꓗꓸ ꓛꓲˍ ꓟ ꓔꓯ ꓡꓰ ꓡꓳꓸ ꓟꓳˍ ꓡꓳ꓿ ꓣꓳ ꓤꓶꓻ ꓗꓪ ꓗꓸ ꓛꓲ ꓠꓲꓹ ꓫꓵˍ ꓠꓬ ꓕꓱ ꓡꓱ ꓫꓵꓽ ꓔꓯ ꓣꓳ ꓠꓲꓹ ꓟ ꓪꓴꓸ ꓠꓶꓸ ꓗꓪ ꓐꓰ ꓡꓳ ꓩꓴ ꓗꓷ ꓠ ꓗꓹ ꓡꓳ꓿ ꓕꓱ ꓡꓱ ꓡꓳ ꓩꓴ ꓗꓷ ꓠꓹ ꓟ ꓠꓬ ꓟꓽ ꓢ ꓐꓷˍ ꓥꓳ꓿ ꓖꓳ ꓡꓱ ꓐꓰ ꓥ ꓟꓲ ꓬꓲ ꓙꓵꓹ ꓣꓴ ꓢꓲ ꓢꓯꓼ ꓕꓴ ꓠ ꓗꓹ ꓡꓳ꓿ ꓟꓲ ꓠꓲ ꓗꓪ ꓔꓬ ꓢꓴ ꓞꓳ ꓤ ꓮꓽ ꓙꓵ ꓠꓬ ꓥꓳꓽ ꓡꓰˍ ꓟ ꓚꓳ ꓚꓰˍ ꓡꓳ꓿ ꓟꓽ ꓥꓳꓽ ꓡꓰ ꓢꓴ ꓞꓳ ꓤ ꓕꓲ ꓣꓳˍ ꓟꓲ ꓟꓽ ꓙꓳ꓿ ꓥꓪ ꓠꓬ ꓞꓳ ꓡꓰ ꓢꓴ ꓥꓳ꓾ ꓮꓸ ꓫꓵˍ ꓟꓲ ꓬꓲꓻ ꓟꓽ ꓐ ꓡ ꓐꓰ ꓐꓯ ꓢꓲ ꓟꓽ ꓢꓯꓼ ꓕꓴ ꓕꓽ ꓔꓬ꓿ ꓣꓳ ꓚꓲ ꓛꓬ ꓗꓳ ꓓꓵ ꓠꓲꓹ ꓟ ꓔꓯ ꓙꓲˍ ꓟ ꓡꓳ ꓟꓳ ꓝꓲ꓿ ꓢꓴ ꓡꓰ ꓠꓴ ꓠꓬ ꓮꓸ ꓫꓵˍ ꓟꓲ ꓬꓲꓻ ꓟꓽ ꓐ ꓡ ꓐꓰ ꓐꓯ ꓡ ꓕꓯ ꓠꓴ ꓠꓲꓹ ꓟ ꓔꓯ ꓢꓯꓼ ꓪꓽ ꓙꓳ ꓙꓳˍ ꓡꓰ ꓗꓷ ꓡꓰ ꓝꓲ꓿ ꓠꓲꓹ ꓟ ꓕꓽ ꓐꓬ ꓡꓰ ꓝꓲ꓿ ꓟꓲ ꓠꓯ ꓗꓪ ꓠꓬ ꓠꓴ ꓔꓯ ꓬꓲ ꓚꓱꓹ ꓮꓽ ꓟꓬꓹ ꓫꓵꓽ ꓗꓪ ꓐꓰ ꓤꓹ ꓠꓬꓲ ꓫꓵꓽ ꓠꓬꓲ ꓡ ꓥꓳ꓿ ꓖꓳ ꓟ ꓔꓯ ꓠꓴ ꓜꓲꓽ ꓘꓴ ꓠꓲꓹ ꓙꓳ ꓠ ꓗꓹ ꓡꓳ꓿ ꓠꓲꓹ ꓟ ꓕꓽ ꓐꓬ ꓡꓰ ꓝꓲ꓿ ꓣꓳ ꓜꓶꓻ ꓗꓪ ꓣꓳ ꓚꓲ ꓛꓬ ꓡꓰ ꓦ ꓡꓱ ꓖꓴ ꓥ ꓡꓳ꓿ ꓣꓳ ꓠꓯꓸꓼ ꓗꓪ ꓙꓳˍ ꓟ ꓔꓯ ꓠꓲꓹ ꓘꓪ ꓫꓵ꓾ ꓢꓴ ꓠꓯꓸꓼ ꓗꓪ ꓙꓳˍ ꓟ ꓔꓯ ꓕꓽ ꓠꓲꓹ ꓠꓹ꓿ ꓟꓲ ꓠꓯ ꓗꓪ ꓠꓬ ꓣꓳ ꓪꓽ ꓠꓲꓹ ꓫꓵˍ ꓟ ꓮꓽ ꓙꓵ ꓔꓯ ꓪꓽ ꓠꓹ ꓟ ꓠꓬ ꓟꓽ ꓢ꓿ ꓖꓳ ꓡꓱ ꓟ ꓑꓶꓸ ꓓꓴ ꓣꓳ ꓠꓯꓸꓼ ꓗꓪ ꓙꓳˍ ꓟ ꓔꓯ ꓠꓲꓹ ꓘꓪ ꓫꓵ ꓠ ꓗꓹ ꓡꓳ꓿ ꓠꓴ ꓠꓯꓸꓼ ꓗꓪ ꓫꓸ ꓓꓴ ꓙꓳ ꓡ ꓕꓲ ꓥ ꓟꓲ ꓠꓴ ꓕꓯꓽ ꓢꓲ ꓫꓸ ꓢꓴ ꓮꓽ ꓟꓬꓹ ꓔꓬ ꓟ ꓔꓯ ꓓꓴꓽ ꓙꓽ ꓪ ꓡꓰ ꓝꓲ꓿ ꓟꓲ ꓠꓯ ꓗꓪ ꓮꓽ ꓟꓬꓹ ꓗꓪ ꓛꓲ ꓧꓪꓸ ꓡꓰ ꓢꓴ ꓕꓲ ꓣꓳ ꓥ ꓟꓲ ꓬꓲ ꓠꓯꓸꓼ ꓗꓪ ꓙꓳˍ ꓟ ꓔꓯ ꓠꓲꓹ ꓘꓪ ꓟꓽ ꓫꓵ ꓢꓴˍ ꓟꓲ ꓙꓳ ꓚꓰˍ ꓡꓳ꓿ ꓗꓸ ꓛꓲ ꓓꓴ ꓐꓯˍ ꓟ ꓠꓬ ꓒꓴ ꓫꓵ ꓙꓳˍ ꓕꓯ ꓢꓲ ꓟꓽ ꓥ꓿ ꓪ ꓦ ꓟ ꓜꓶꓻ ꓔꓯ ꓗꓸ ꓛꓲ ꓛꓲ ꓡꓰ ꓔꓬ꓿ ꓣꓳ ꓚꓲ ꓛꓬ ꓔꓱꓹ ꓚꓲ ꓛꓬ ꓙꓽ ꓫꓸ ꓔ ꓟ ꓚꓱꓹ ꓮꓽ ꓙꓵ ꓔꓯ ꓡꓳ ꓩꓴ ꓗꓷ꓿ ꓙꓲˍ ꓟ ꓞꓳ ꓤ ꓒꓬꓱꓼ ꓡ ꓠꓹ ꓟ ꓮ ꓕꓯ ꓟꓲ ꓢꓯꓼ ꓕꓴ ꓢꓲ ꓔꓬ꓿ ꓡꓳꓹ ꓬꓲ ꓟ ꓕꓲ ꓙꓵꓹ ꓕꓯ ꓬꓲ ꓗꓷ ꓥꓳꓽ ꓗꓷ ꓟ ꓝꓴꓲ ꓗꓪ ꓐꓰ ꓔꓯ ꓥꓳꓽ ꓣꓳ ꓢꓲ ꓡ ꓠꓹ ꓟ ꓗꓪ ꓕꓱ ꓡꓱ ꓟꓽ ꓬꓰ ꓥꓳꓽ ꓡꓰ ꓠꓹ ꓟ ꓐꓱ ꓢꓯꓼ ꓕꓴ ꓡꓯ꓿ ꓣꓳ ꓔꓯ ꓙꓵꓻ ꓢꓴ ꓔꓯ ꓡꓰ ꓙꓵꓻ ꓪ ꓡꓰ ꓝꓲ꓿ ꓟꓲ ꓠꓯ ꓜꓶꓻ ꓗꓪ ꓠꓬ ꓕꓲ ꓑꓹ ꓤ ꓡꓰ ꓥ ꓡꓳ꓿ ꓣꓳ ꓒ ꓕꓲ ꓗꓪ ꓔꓬ ꓢꓲ ꓣꓳ ꓔꓯ ꓢꓯꓼ ꓖꓶ ꓡ ꓢꓴ꓾ ꓬꓲꓻ ꓙ ꓡ ꓢꓴ꓾ ꓙ ꓖꓴ ꓧꓳꓽ ꓟꓳꓸ ꓖꓶ ꓡ ꓢꓴ ꓐꓰ ꓕꓲ ꓠꓲꓹ ꓕꓲ ꓪꓽ ꓔꓬ ꓪ ꓡꓰ ꓝꓲ꓿ ꓗꓳ ꓡꓳ ꓡ ꓟ ꓕꓲ ꓙꓵꓹ ꓗꓪ ꓣꓳ ꓡꓰ ꓬꓲꓻ ꓙ ꓔꓳꓹ ꓙ ꓦ ꓢꓴ ꓕꓲ ꓣꓳ ꓠꓬ ꓣꓳ ꓫꓸ ꓓꓴ ꓗꓷ ꓡ ꓕꓯ ꓥꓪ ꓔꓯ ꓟꓽ ꓬꓲꓻ ꓙ ꓡ ꓐꓰ ꓐꓯ ꓢꓲ ꓠꓴ ꓕꓽ ꓐꓯ ꓔꓬ꓿ ꓟꓲ ꓠꓲ ꓗꓪ ꓠꓬ ꓣꓳ ꓠꓲꓹ ꓟ ꓡꓳꓸ ꓐꓬ ꓟ ꓡꓰ ꓐꓰ ꓢꓴ ꓠꓲꓹ ꓟ ꓠꓬ ꓟꓽ ꓡꓳꓸ ꓐꓬ ꓟ ꓑꓶꓸ ꓓꓴ ꓥ ꓡꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓻ ꓫ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓣꓳ ꓐꓴ ꓚ ꓢꓲ ꓠ ꓡꓳ ꓖꓰ ꓓꓴ ꓬꓲ ꓡꓯ ꓮꓽ ꓙꓵ ꓢꓴ ꓧꓪ ꓧꓪ ꓔꓬ꓿